ꓪꓴ-ꓢ ꓠꓴ ꓡꓰ ꓐꓰ ꓔꓱꓹˍ ꓟ ꓢꓲ ꓟꓽ ꓙꓳ꓿ ꓟꓴꓽ ꓗꓪ ꓕꓯꓽ ꓢꓲ ꓗꓪ ꓟꓲ ꓠꓯ ꓕꓯꓽ ꓢꓲ ꓗꓪ ꓠꓴ ꓡꓰ ꓐꓰ ꓙꓲˍ ꓟ ꓧꓪ ꓟꓽ ꓟꓳꓻ꓿ ꓟꓲ ꓠꓯ ꓡ ꓞꓳ ꓔꓯ ꓚꓰꓼ ꓔ ꓟ ꓔꓶ ꓙꓱ ꓠꓬ ꓪꓴ-ꓢ ꓟꓲ ꓓꓳꓽ ꓔꓯ ꓓꓳꓽ ꓟꓳꓻ ꓠꓹ ꓟ ꓥꓳ꓿ ꓔꓯ ꓮ ꓟꓶ ꓠꓽ 2019 ꓘꓳꓼ ꓐꓯ-ꓣꓷ-ꓢ ꓑꓳꓸ ꓟ ꓠꓲ ꓟꓲꓽ ꓟ ꓬꓰ ꓟꓽ ꓙꓲ ꓢꓲ ꓠꓲ ꓔꓯ ꓗꓪ ꓪꓽ ꓜꓱꓽˍ ꓡ ꓢꓲ ꓠꓲ ꓪꓽ ꓟꓴ ꓠꓬꓹ ꓥ꓾ ꓢꓲ ꓢꓲ ꓒꓽ ꓪꓽ ꓟꓴ ꓠꓬꓹ ꓥ꓿ ꓠꓻ ꓬꓲ ꓕꓲ ꓙꓵꓹ ꓟ ꓗꓪ ꓣꓳꓽ ꓠꓬꓲ ꓧꓽ ꓪ ꓠꓬꓲ 1 ꓗꓲ ꓡꓳ ꓟ ꓔꓯ ꓥꓪꓽ ꓐꓽ ꓥꓪꓽ ꓐꓽ ꓢꓳꓽ ꓐꓴˍ ꓥ꓿ ꓪꓴꓸ ꓟ ꓐꓴ ꓓꓴ ꓕꓲ ꓑꓹ ꓡꓳ ꓤ ꓔꓯ ꓕꓲ ꓟꓳꓻ ꓠꓴ ꓧꓽ ꓪ ꓐꓯ ꓓꓴ ꓟ ꓠꓯ ꓠꓴ ꓠꓲꓹ ꓙ ꓟꓬ ꓗꓪ ꓟ ꓠꓬ ꓶꓻ ꓡꓳꓹ ꓬꓰˍ ꓡꓳ꓿ ꓠꓯ ꓞꓹ ꓟ ꓟꓸ ꓟꓲ ꓟꓴꓽ ꓗꓪ ꓐꓰ ꓥꓪ ꓶꓻ ꓟꓬ ꓔꓯ ꓚꓬꓴ ꓓꓳ ꓡꓳ꓿ ꓦ-ꓡꓱ-ꓡꓴ-ꓬ꓾ ꓫꓸ ꓟꓴ ꓫꓱꓸ ꓖꓶ ꓓꓳ